ꓠꓲꓸ ꓠꓴ ꓟ ꓮꓽ ꓐꓽ ꓮ ꓟ ꓮ ꓬꓲꓼ ꓠꓬꓲ ꓤ ꓮꓸ ꓝꓲ ꓠꓬꓲ ꓟ ꓐꓴ꓿ ꓕꓱ ꓕꓲ ꓙꓵꓹ ꓟꓲ ꓠꓯ ꓗꓪ ꓟ ꓢꓷꓸ ꓫꓵꓽ ꓢꓷꓸ ꓙꓰ ꓔꓯ ꓢꓪꓸ ꓟ ꓙꓲꓽ ꓗꓪ ꓠꓬ ꓗ-ꓕꓳ-ꓡꓲ ꓘꓴ ꓞꓳ ꓚꓱꓹ ꓔꓯ ꓟꓳꓸ ꓠꓬꓲꓽ ꓕꓱ ꓕꓲ ꓕꓱ ꓔꓯ ꓣꓳ ꓝꓮꓲ ꓠ ꓠꓽ ꓓꓴ ꓬꓰ ꓡꓯ꓿ ꓙꓲ-ꓢꓴ ꓢꓲ ꓤ ꓐꓴ ꓙꓲ ꓠꓲꓹ ꓐꓯˍ ꓟ ꓠꓬ ꓢꓲ ꓒꓽ ꓬꓰ-ꓢꓴ ꓡꓰ ꓟꓸ ꓔ ꓟ ꓙꓲ ꓠꓲꓹ ꓗꓪ ꓐꓰ ꓬꓲ ꓪꓴꓸ ꓔꓴ ꓡ ꓟ ꓥ ꓡꓳ꓿ AD 100 ꓘꓳꓼ ꓕꓯ ꓣꓳ-ꓟ ꓪꓸ ꓔꓲ ꓙꓲˍ ꓟ ꓬꓴ-ꓓ ꓟꓵꓽ ꓗꓪ ꓐꓰ ꓬꓲ ꓪꓴꓸ ꓔꓴ ꓡ ꓟ ꓙꓲ ꓠꓲꓹ ꓕꓲ ꓟ ꓥ ꓡꓳ꓿ ꓗ-ꓕꓳ-ꓡꓲ ꓐꓯˍ ꓟ ꓬꓲ ꓪꓴꓸ ꓜꓱꓽ ꓡ ꓟ ꓠꓬ AD 107 ꓘꓳꓼ ꓕꓯ ꓔꓲ ꓒ ꓓꓽ ꓟ ꓥ ꓟ ꓲ-ꓠꓬ-ꓢꓲ-ꓬꓴ ꓐꓯ ꓢꓴ ꓟ ꓡꓰ ꓬꓲ ꓪꓴꓸ ꓜꓱꓽ ꓡ ꓐꓷ꓿ ꓗ-ꓕꓳ-ꓡꓲ ꓐꓯˍ ꓟ ꓬꓲ ꓟꓸ ꓟꓲꓽ ꓠꓬ ꓞꓳ ꓤ ꓮꓽ ꓙꓵ ꓔꓯ ꓢꓯꓺ ꓟꓵˍ ꓟ ꓞꓳ ꓫꓵꓽ ꓞꓳ ꓙꓰ ꓮꓽ ꓙꓵ ꓐꓹ ꓟ ꓐꓯˍ ꓟ ꓬꓲ ꓟꓸ ꓟꓲꓽ ꓥ ꓐꓷ꓿ ꓖꓳ ꓡꓱ ꓢꓲ ꓠꓬꓲ ꓗ-ꓕꓳ-ꓡꓲ ꓘꓴ ꓞꓳ ꓗꓪ ꓟꓸ ꓔ ꓟ ꓛꓳ ꓚꓱꓹ ꓥ ꓔ ꓑꓳꓸ ꓠꓬ ꓙꓲ-ꓢꓴ ꓢꓲ ꓤ ꓐꓴ ꓕꓲ ꓤꓶꓻ ꓡꓰ ꓕꓲ ꓤꓶꓻ ꓛꓳ ꓡ ꓟ ꓛꓳ ꓚꓱꓹ ꓗꓪ ꓐꓰ ꓡꓻ ꓟ ꓥ ꓡꓳ ꓐꓰ ꓕꓱ ꓡꓱ ꓐꓯˍ ꓡꓳ꓿ ꓙꓲ-ꓢꓴ ꓢꓲ ꓤ ꓐꓴ ꓙꓲ ꓠꓲꓹ ꓕꓱ ꓟ ꓠꓬ ꓣꓳ-ꓟ ꓮꓯ-ꓑ-ꓣ ꓐꓯˍ ꓟ ꓣꓳ-ꓟ ꓪꓸ ꓔꓲ ꓐꓴ ꓙꓲˍ ꓟ ꓟꓵꓽ ꓗꓪ ꓕꓲ ꓔꓶꓸ ꓡꓰ ꓕꓲ ꓔꓶꓸ ꓗꓪ ꓟꓬꓽ ꓡ ꓐꓷ ꓡꓳ꓿ ꓖꓳ ꓡꓱ ꓥ ꓟꓲ ꓙꓲ-ꓢꓴ ꓢꓲ ꓤ ꓐꓴ ꓔꓯ ꓫꓸ ꓙꓵˍ ꓟ ꓢꓰꓼˍ ꓟ ꓕꓱ ꓡꓱ ꓫꓵꓽ ꓮꓽ ꓟꓬꓹ ꓔꓳꓹ ꓜꓳꓽ ꓐꓷ꓿ ꓖꓳ ꓟ ꓡꓰ ꓟꓽ ꓞꓲ ꓠꓲꓽ ꓔꓯ ꓦ ꓡꓱ ꓢꓴ ꓐꓶꓽ ꓞꓳ ꓐꓴˍ ꓐꓰ ꓙꓲ-ꓢꓴ ꓢꓲ ꓤ ꓐꓴ ꓠꓬꓲꓽ ꓗꓴꓸ ꓚ ꓗꓪ ꓬꓲ ꓪꓴꓸ ꓕꓯ ꓫꓵꓽ ꓪꓴ ꓮꓽ ꓟꓬꓹ ꓙꓳˍ ꓐꓷ꓿ AD 313 ꓘꓳꓼ ꓗꓪ ꓠꓬ ꓣꓳ-ꓟ ꓮꓯ-ꓑ-ꓣ ꓪꓸ ꓔꓲ ꓥ ꓟ ꓗꓳ-ꓢ-ꓔꓲ-ꓔꓯ ꓡꓯꓼ ꓒꓯꓹ ꓗꓪ ꓙꓲ-ꓢꓴ ꓢꓲ ꓤ ꓐꓴ ꓠꓬ ꓗꓽ ꓕ ꓓꓴ ꓟꓽ ꓙꓳ ꓒꓴ ꓒꓴ ꓡꓯꓽ ꓡꓯ ꓪꓽ ꓘꓴ ꓤ ꓠꓹ ꓟ ꓙꓲ ꓠꓲꓹ ꓔꓯ ꓛꓳ ꓠꓹ ꓟ ꓙꓵꓽ ꓪ ꓑꓯꓹ ꓟꓶ ꓐꓷ꓿ ꓖꓳ ꓡꓱ ꓢꓲ ꓠꓬꓲ AD 380 ꓘꓳꓼ ꓕꓯ ꓣꓳ-ꓟ ꓮꓯ-ꓑ-ꓣ ꓪꓸ ꓔꓲ ꓙꓲˍ ꓟ ꓙꓵꓽ ꓟꓵꓽ ꓥ ꓔ ꓑꓳꓸ ꓗꓪ ꓟꓬꓽ ꓠꓬꓲ ꓠꓬ ꓙꓲ-ꓢꓴ ꓢꓲ ꓤ ꓐꓴ ꓒꓬꓱꓼ ꓡ ꓐꓷ꓿ AD 400 ꓘꓳꓼ ꓐꓰ 500 ꓘꓳꓼ ꓠꓬꓲꓽ ꓗꓴꓸ ꓚ ꓗꓪ ꓠꓬ ꓙꓲ-ꓢꓴ ꓢꓲ ꓤ ꓐꓴ ꓙꓲ ꓠꓲꓹ ꓠꓬ ꓙ-ꓟ ꓟꓵꓽ ꓗꓪ ꓛꓲ ꓡ ꓐꓷ꓿ ꓖꓳ ꓡꓱ ꓢꓲ ꓠꓬꓲ ꓮ ꓤ ꓮ ꓤ ꓠꓬ ꓗ-ꓕꓳ-ꓡꓲ ꓘꓴ ꓞꓳ ꓕꓱ ꓡꓱ ꓒꓬꓱꓼ ꓡ ꓟ ꓥ ꓐꓷ꓿ AD 600 ꓗꓪ ꓐꓰ 800 ꓘꓳꓼ ꓠꓬꓲꓽ ꓗꓴꓸ ꓚ ꓗꓪ ꓠꓬ ꓟꓴ-ꓢꓲ-ꓡꓲ ꓐꓴ ꓠꓬ ꓟꓯ-ꓓꓲ-ꓔꓷ-ꓣꓲ-ꓬ ꓬꓲꓻ ꓡꓴꓽ ꓐꓱ ꓘꓶꓽ ꓗꓪ ꓔꓬ ꓟ ꓟꓵꓽ ꓥ ꓔ ꓑꓳꓸ ꓔꓯ ꓬꓲ ꓪꓽ ꓧꓪꓸ ꓡꓰ ꓢꓲ ꓟꓴ-ꓢꓲ-ꓡꓲ ꓐꓴ ꓧꓪꓸ ꓡꓰˍ ꓟ ꓟꓵꓽ ꓗꓪ ꓠꓬ ꓮꓽ ꓙꓵ ꓲ-ꓢꓲ-ꓡꓲ ꓙꓲ ꓠꓲꓹ ꓗꓷ ꓡꓰ ꓐꓷ꓿ ꓣꓳ-ꓟ ꓮꓯ-ꓑ-ꓣ ꓐꓰ ꓐꓯ-ꓝꓮ-ꓔꓲ ꓠꓬꓲꓽ ꓗꓴꓸ ꓚ ꓗꓪ ꓥ ꓟꓲ ꓢꓰꓽ ꓡꓯꓽ ꓧꓳ ꓓꓶꓽ ꓡꓶ ꓧꓳ ꓫꓵꓽ ꓮꓽ ꓟꓬꓹ ꓕꓱ ꓡꓰ ꓗ ꓡ ꓐꓷ꓿ ꓮ ꓡꓲ ꓔ ꓠꓲ ꓕꓱ ꓡꓰ ꓗ ꓡ ꓥ ꓐꓯ ꓠꓬ ꓘꓴ ꓞꓳ ꓠꓯꓸꓼ ꓗꓪ ꓙꓲꓽ ꓚꓱꓹ ꓔꓯ ꓟꓳꓸ ꓫꓵꓽ ꓪꓴꓻ ꓙꓳ ꓡ ꓐꓷ꓿ ꓮ ꓡꓲ ꓔ ꓠꓲ ꓥ ꓐꓯ ꓠꓬ ꓣꓳ-ꓟ ꓗꓪ ꓟ ꓔꓲ ꓒ ꓓꓽ ꓠꓬ ꓙꓲꓽ ꓚꓱꓹ ꓠꓯꓸꓼ ꓗꓪ ꓟꓽ ꓓ ꓪꓴꓽ ꓢꓴ ꓕꓱ ꓡꓰ ꓥ ꓐꓰ ꓐꓯˍ ꓟ ꓠꓯꓸꓼ ꓗꓪ ꓟꓽ ꓪꓽ ꓡꓯꓽ ꓧꓳ ꓟꓽ ꓫꓱꓽ ꓡꓯꓽ ꓧꓳ ꓟ ꓙꓳˍ ꓟ ꓡꓰ ꓟꓽ ꓞꓲ ꓗꓴꓷꓼ ꓘꓴꓽ ꓗꓪ ꓢꓰꓼ ꓡꓯꓽ ꓧꓳ ꓓꓶꓽ ꓡꓯꓽ ꓧꓳˍ ꓟ ꓕꓱ ꓡꓰ ꓗꓷ ꓡꓰ ꓟ ꓪꓴꓸ ꓠꓬꓲ ꓠꓲ AD 1000 ꓘꓳꓼ ꓙ ꓡꓰ ꓠꓬ ꓗ-ꓔꓳ-ꓡꓲ ꓐꓰ ꓮꓳ-ꓔꓳ-ꓓꓳ-ꓢꓲ ꓐꓯ ꓢꓲ ꓠꓲ ꓠꓬꓲꓽ ꓟ ꓕꓱ ꓡꓰ ꓒꓯꓽ ꓡꓰꓳ ꓫꓬꓼ ꓐꓷ ꓥ꓿ ꓕꓱ ꓕꓲ ꓘꓴꓸ ꓗꓪ ꓗ-ꓔꓳ-ꓡꓲ ꓐꓰ ꓮꓳ-ꓔꓳ-ꓓꓳ-ꓢꓲ ꓘꓴ ꓞꓳ ꓠꓬꓲꓽ ꓟ ꓒꓯꓽ ꓡꓰˍ ꓟ ꓠꓯꓸꓼ ꓗꓪ ꓠꓬ ꓙꓲ ꓠꓲꓹ ꓟꓽ ꓪꓽ ꓡꓯꓽ ꓧꓳ ꓢꓲ ꓟꓽ ꓥ꓿ ꓗꓴꓷꓼ ꓕꓲ ꓟ ꓡꓰ ꓕꓲ ꓟ ꓠꓯꓸꓼ ꓗꓪ ꓙꓲꓽ ꓚꓱꓹ ꓟꓽ ꓪꓽ ꓡꓯꓽ ꓧꓳ ꓢꓲ ꓠꓲ ꓗꓳꓸ ꓑꓳꓸ ꓔ ꓑꓳꓸ ꓙ ꓠꓹ ꓟ ꓐꓱ ꓫꓸ ꓔ ꓟ ꓕꓲ ꓫꓵꓽ ꓠꓬꓲ ꓫꓵꓽ ꓕꓲ ꓫꓵꓽ ꓠꓬ ꓢꓲ ꓓꓴ ꓒꓲ-ꓕꓱ ꓬꓲ ꓛꓲ ꓠꓬ ꓘꓳ ꓞꓳ ꓠꓯꓸꓼ ꓗꓪ ꓟꓽ ꓓ ꓪꓴꓽ ꓢꓴ ꓥ ꓡꓳ ꓐꓯˍ ꓟ ꓔꓯ ꓟꓽ ꓘꓳ ꓣꓴˍ ꓟ ꓐꓰ ꓘꓳ ꓣꓴˍ ꓟ ꓕꓱ ꓕꓲ ꓘꓴꓸ ꓗꓪ ꓠꓬꓲꓽ ꓟ ꓕꓱ ꓡꓱ ꓒꓯꓽ ꓡꓰꓳ ꓫꓬꓼ ꓐꓷ ꓥ꓿ AD 1300 ꓘꓳꓼ ꓐꓰ 1600 ꓘꓳꓼ ꓠꓬꓲꓽ ꓗꓴꓸ ꓚ ꓗꓪ ꓠꓬ ꓘꓳ ꓞꓳ ꓔꓯ ꓬꓲꓻ ꓙ ꓔ ꓙ ꓢꓴ ꓠꓬ ꓮꓽ ꓟꓬꓹ ꓕꓱ ꓡꓱ ꓙꓳ ꓐꓷ꓿ ꓖꓳ ꓟ ꓡꓰ ꓐꓰ ꓕꓲ ꓡꓰ AD 1500 ꓘꓳꓼ ꓛꓲ ꓕꓯ Protestant Reformation ꓐꓯ ꓢꓲ ꓠꓲ ꓘꓳ ꓞꓳ ꓔꓯ ꓝꓮꓲ ꓕꓲ ꓧꓪꓹ ꓫꓬꓹ ꓑꓱ ꓠꓹ ꓟ ꓡꓶꓸ ꓠꓹ ꓟ ꓐꓲ ꓶ ꓒꓳꓹ ꓔꓴˍ ꓟ ꓜꓴ ꓐꓯˍ ꓟ ꓕꓱ ꓡꓰ ꓟꓲꓽ ꓡ ꓐꓷ꓿ ꓖꓳ ꓡꓱ ꓢꓲ ꓠꓬꓲ 1500 ꓘꓳꓼ ꓗꓷ ꓢꓲ ꓗꓪ ꓠꓬ ꓠꓱꓸ ꓐꓯꓼ ꓘꓳ ꓞꓳ ꓕꓱ ꓡꓰ ꓮꓽ ꓟꓬꓹ ꓟꓲꓽ ꓡꓳ ꓫꓵꓽ ꓥ ꓐꓷ ꓥ꓿ AD 1600 ꓘꓳꓼ ꓛꓲ ꓕꓯ ꓢꓲ-ꓑꓰ ꓗꓴꓷꓼ ꓐꓰ ꓑꓳ-ꓔꓴ-ꓗꓲ ꓗꓴꓷꓼ ꓔꓯ ꓢ-ꓢ-ꓠ ꓟꓬꓱꓽ ꓬꓰ ꓠꓹ ꓟ ꓪꓴ-ꓢ ꓶꓼ ꓓꓳ ꓫꓱꓹ ꓓꓳ ꓔꓯ ꓚ ꓟꓸ ꓖꓶ ꓠꓹ ꓟ ꓐꓲ ꓶ ꓔꓲ ꓒ ꓪꓸ ꓔꓲ ꓓꓽ ꓑꓳꓸ ꓡꓰ ꓕꓱ ꓡꓰ ꓝꓲ ꓗꓷꓳ꓿ ꓖꓳ ꓡꓱ ꓢꓲ ꓠꓬꓲ ꓢꓲ-ꓑꓰ ꓠꓯꓼ ꓠꓲ ꓐꓶꓽ ꓓꓵꓽ ꓕꓲ ꓛꓱꓽ ꓔꓯ ꓢꓲ ꓗꓪ ꓪꓴ-ꓢ ꓶꓼ ꓓꓳ ꓫꓱꓹ ꓓꓳ ꓔꓯ ꓚ ꓟꓸ ꓬꓰ ꓑꓳ-ꓔꓴ-ꓗꓲ ꓞꓳ ꓤ ꓐꓴ ꓠꓬ ꓐꓶꓽ ꓓꓳ ꓕꓲ ꓛꓱꓽ ꓔꓯ ꓢꓲ ꓚ ꓟꓸ ꓬꓰˍ ꓟ ꓕꓱ ꓡꓱ ꓬꓰ ꓡ ꓟ ꓥꓴ꓿ ꓖꓳ ꓟ ꓑꓶꓸ ꓓꓴ ꓠꓲ ꓠꓬꓲꓸ ꓠꓬꓲ ꓢꓲ-ꓑꓰ ꓐꓴ ꓡꓰ ꓶꓼ ꓓꓳ ꓫꓱꓹ ꓓꓳ ꓚ ꓟꓸ ꓔ ꓟ ꓗꓪ ꓐꓰ ꓮ-ꓟꓯ-ꓣꓲ-ꓗ ꓟꓵꓽ ꓮꓽ ꓙꓵ ꓡꓱꓸꓼ ꓠꓬ ꓗ-ꓕꓳ-ꓡꓲ ꓘꓳ ꓢꓳ ꓗ ꓡ ꓐꓷ꓿ ꓖꓳ ꓡꓱ ꓥ ꓟꓲ ꓑꓳ-ꓔꓴ-ꓗꓲ ꓐꓴ ꓪꓴ-ꓢ ꓶꓼ ꓓꓳ ꓫꓱꓹ ꓓꓳ ꓚ ꓟ ꓗꓪ ꓠꓬ ꓮꓽ ꓟꓬꓹ ꓧꓪꓸ ꓡꓰˍ ꓟ ꓟꓽ ꓙꓳ ꓐꓷ꓿ ꓐꓷ ꓔꓲ ꓥꓳꓽ ꓐꓯ ꓠꓬ ꓮꓽ ꓫꓸ ꓟꓵꓽ ꓗꓪ ꓟ ꓗꓴꓷꓼ ꓠꓬ ꓙꓲ-ꓢꓴ ꓢꓲ ꓤ ꓐꓴ ꓮꓽ ꓘꓶꓸ ꓟꓽ ꓒꓬꓱꓼ ꓡ ꓐꓷ꓿ ꓮꓽ ꓫꓸ ꓗꓪ ꓟꓽ ꓓ ꓟꓬꓽ ꓖꓴ ꓡꓰˍ ꓟ ꓩꓲ-ꓡꓲ-ꓑꓲ ꓗꓴꓷꓼ ꓡꓰ ꓠꓲ ꓢꓲ-ꓑꓰ ꓐꓴ ꓖꓳ ꓗꓪ ꓚꓳ ꓙ ꓡ ꓢꓲ ꓮꓽ ꓫꓸ ꓟꓵꓽ ꓗꓪ ꓪꓴ-ꓢ ꓶꓼ ꓓꓳ ꓫꓱꓹ ꓓꓳ ꓚ ꓡ ꓟ ꓗꓪ ꓚꓳ ꓠꓯ ꓢꓲ ꓟꓬꓽ ꓡ ꓐꓷ ꓡꓳ ꓫꓬꓼ ꓐꓷ ꓥ꓿ 1770 ꓘꓳꓼ ꓗꓪ ꓠꓬ ꓘꓳ ꓶ ꓢꓴ ꓠꓯꓸꓼ ꓗꓪ First Vatican Council ꓐꓯˍ ꓟ ꓖꓳ ꓡꓱ ꓢꓲ ꓠꓬꓲ 1900 ꓘꓳꓼ ꓖꓼ ꓡꓯꓼ ꓖꓼ ꓙꓲ ꓗꓪ ꓠꓬ ꓗꓴꓷꓼ ꓮꓽ ꓟꓬꓹ ꓗꓪ ꓚꓲ ꓛꓬ ꓗꓴꓷꓼ ꓚꓲ ꓛꓬ ꓙꓵꓽ ꓪ ꓡꓰˍ ꓟ ꓕꓱ ꓡꓱ ꓗꓷ ꓡꓰ ꓢꓲ ꓠꓬꓲ ꓪꓴ-ꓢ ꓟꓬꓱꓽ ꓟꓯꓻ ꓢꓴ ꓮꓽ ꓟꓬꓹ ꓔꓯ ꓗꓴꓷꓼ ꓘꓴꓽ ꓗꓪ ꓚꓳ ꓖꓼ ꓓꓳ ꓗꓷˍ ꓟ ꓕꓱ ꓡꓱ ꓗꓷ ꓡꓰ ꓐꓷ꓿ ꓫꓸ ꓙꓵˍ ꓟ ꓐꓰ ꓢꓰꓼˍ ꓟ ꓐꓰ ꓖꓼ ꓓꓳ ꓗꓷˍ ꓟ ꓕꓱ ꓡꓱ ꓮꓽ ꓟꓬꓹ ꓗꓷ ꓡꓳ ꓫꓬꓼ ꓐꓷ ꓥ꓿ 1960 ꓘꓳꓼ ꓗꓪ ꓠꓬ Second Vatican Council ꓪꓯ-ꓔꓲ-ꓗꓷ ꓡꓳ ꓒꓱ ꓗꓪ ꓠꓬꓲꓽ ꓧꓪꓹ ꓕꓲ ꓧꓪꓹ ꓟ ꓜꓲꓽ ꓓꓴ ꓓꓽ ꓟ ꓔꓯ ꓬꓰ ꓗꓷꓳ꓿ ꓖꓳ ꓕꓲ ꓘꓳꓸ ꓗꓪ ꓘꓳ ꓶ ꓞꓳ ꓠꓯꓸꓼ ꓗꓪ ꓫꓬꓹ ꓑꓱꓸˍ ꓟ ꓮꓽ ꓟꓬꓹ ꓬꓰ ꓗꓷ ꓪ꓿ ꓗ-ꓕꓳ-ꓡꓲ ꓘꓳ ꓶ ꓞꓳ ꓠꓯꓸꓼ ꓗꓪ ꓙꓲ ꓔꓬ ꓟ ꓙꓲ ꓠꓲ ꓠꓯꓸꓼ ꓗꓪ ꓠꓬ Apostle Creed ꓐꓯˍ ꓟ ꓝꓲ ꓓꓴ ꓐꓴ ꓙꓲ ꓠꓲ ꓐꓯˍ ꓟ ꓕꓱ ꓟ ꓟꓽ ꓓ ꓬꓰ ꓠꓬꓲ ꓐꓷ꓿ ꓝꓲ ꓓꓴ ꓐꓴ ꓙꓲ ꓠꓲ ꓠꓯꓸꓼ ꓗꓪ ꓠꓬ ꓐꓹ ꓐ ꓪꓴ-ꓢ ꓠꓬ ꓚꓰꓼ ꓢꓴ ꓢꓲ ꓒꓽ꓾ ꓤ ꓔꓲ ꓠꓬ ꓙꓱꓹ ꓙ ꓢꓴ꓾ ꓤ ꓟꓶ ꓡꓯꓸ ꓚꓰ ꓟ-ꓡꓲ ꓠꓯꓸꓼ ꓗꓪ ꓐꓰ ꓦꓵꓻ ꓡ ꓟ ꓗꓴ ꓟ ꓡꓰ ꓟꓽ ꓞꓲ ꓢꓲꓽ ꓫꓬ ꓟ ꓦ ꓥ ꓟꓲ ꓔꓬ ꓡꓳ꓿ ꓙꓲ-ꓢꓴ ꓢꓲ ꓤ ꓐꓴ ꓠꓬ ꓕꓲ ꓠꓲꓹ ꓕꓲ ꓪꓺꓼ ꓥ ꓡꓳ꓿ ꓯꓸ ꓟꓶꓽ ꓕꓲ ꓠꓬꓲ ꓗꓪ ꓝꓮꓲ ꓢꓯꓸ ꓬꓲꓼ ꓡ ꓥꓳ꓿ ꓢꓲ ꓒꓽ ꓬꓰ-ꓢꓴ ꓠꓬꓲꓽ ꓧꓪꓹ ꓕꓲ ꓧꓪꓹ ꓬꓯꓼ ꓡ ꓥꓳ꓿ ꓟꓽ ꓓ ꓟ ꓕꓱ ꓟ ꓐꓽ ꓟ ꓥ ꓡꓳ꓿ ꓖꓳ ꓟ ꓡꓰ ꓐꓰ ꓕꓲ ꓡꓰ ꓗ-ꓕꓳ-ꓡꓲ ꓘꓳ ꓶ ꓞꓳ ꓗꓪ ꓠꓬ ꓢꓲꓽ ꓫꓬ ꓕꓶꓽ ꓓꓰꓽ ꓟꓽ ꓥ꓿ Sacred Tradition ꓐꓯˍ ꓟ ꓕꓲ ꓜꓶꓻ ꓡꓰ ꓕꓲ ꓜꓶꓻ ꓝꓸ ꓢꓷꓸ ꓛꓳ ꓡ ꓟ ꓛꓳ ꓚꓱꓹ ꓕꓱ ꓟ ꓥ ꓡꓳ ꓐꓰ ꓕꓱ ꓡꓱ ꓐꓯˍ ꓡꓳ꓿ ꓗ-ꓕꓳ-ꓡꓲ ꓘꓳ ꓶ ꓞꓳ ꓗꓪ ꓠꓬ ꓢꓲꓽ ꓫꓬ ꓕꓶꓽ 73 ꓑꓶꓸ ꓙꓳˍ ꓡꓳ꓿ ꓘꓶꓽ ꓫꓵꓽ ꓡꓱ 46 ꓑꓶꓸ ꓙꓳ ꓢꓲ ꓘꓶꓽ ꓫꓵꓽ ꓫꓵꓽ ꓠꓬ 27 ꓑꓶꓸ ꓕꓱ ꓡꓱ ꓙꓳˍ ꓟ ꓥ ꓡꓳ꓿ ꓘꓶꓽ ꓫꓵꓽ ꓡꓱ ꓗꓪ 46 ꓑꓶꓸ ꓕꓱ ꓡꓱ ꓗ ꓡ ꓟ ꓠꓬ ꓮ ꓡꓲ ꓔ ꓠꓲ ꓥ ꓐꓯ ꓠꓬ ꓣꓳ-ꓟ ꓡꓳ ꓒꓱ ꓗꓪ ꓖꓪ ꓙꓱˍ ꓟ AD 382 ꓘꓳꓼ ꓕꓯ ꓔꓲ ꓒ ꓪꓸ ꓔꓲ ꓑꓳꓸ ꓓ-ꓟ-ꓢꓴ-ꓢꓲ ꓡꓯꓼ ꓒꓯꓹ ꓗꓪ ꓕꓱ ꓟ ꓬꓲ ꓐꓶꓹ ꓫꓵꓽ ꓑꓶꓸ ꓔꓯ ꓗꓷ ꓔ ꓦ ꓟ ꓥ ꓐꓷ꓿ ꓕꓱ ꓟ ꓔꓯ Apocrypha Books ꓐꓰ ꓐꓯ ꓐꓷ꓿ ꓮ ꓡꓲ ꓔ ꓠꓲ ꓥ ꓐꓯ ꓠꓬ ꓕꓱ ꓟ ꓠꓬ ꓬꓴ-ꓓ ꓟꓵꓽ ꓗꓪ ꓔꓬ ꓟ ꓬꓴ-ꓓ ꓡ ꓞꓳ ꓑꓳ ꓟꓽ ꓜꓱꓽ ꓬꓲ ꓐꓽ ꓗꓪ ꓜꓱꓽˍ ꓟ ꓢꓲꓽ ꓫꓬ ꓕꓶꓽ ꓬꓲ ꓜꓰ ꓪꓽ ꓫꓵꓽ ꓑꓶꓸ ꓔꓯ ꓢꓯꓹ ꓕꓲ ꓧꓪꓹ ꓗꓷ ꓔ ꓦ ꓟ ꓥ ꓐꓷ꓿ ꓖꓳ ꓟ ꓡꓰ ꓟꓽ ꓞꓲ ꓟꓽ ꓙꓬ-ꓢꓲ-ꓔꓷ-ꓣꓲ-ꓳ ꓐꓯˍ ꓟ ꓢꓲ ꓓꓴ ꓒꓲ ꓒꓲ-ꓕꓱ ꓔꓯ ꓢꓲ ꓒꓽ ꓬꓰ-ꓢꓴ ꓡꓰ ꓙꓵꓽ ꓪ ꓖꓶ ꓔ ꓟ ꓡꓰ ꓐꓰ ꓕꓲ ꓡꓰ ꓘꓴ ꓞꓳ ꓠꓯꓸꓼ ꓗꓪ ꓙꓵꓽ ꓪ ꓐꓯˍ ꓟ ꓮꓽ ꓘꓶꓸ ꓬꓴˍ ꓠꓬꓲ ꓚꓬꓹ ꓥ꓿ ꓕꓱ ꓡꓱ ꓐꓯˍ ꓐꓷ꓿ ꓗ-ꓕꓳ-ꓡꓲ ꓘꓴ ꓞꓳ ꓚꓱꓹ ꓔꓯ ꓟꓳꓸ ꓕꓱ ꓕꓲ ꓘꓴꓸ ꓗꓪ ꓠꓽ ꓢꓲ ꓓꓴ ꓥꓳ꓿